ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓼ ꓔꓯ ꓠ ꓠꓹ ꓢꓲ ꓔꓬ ꓢꓰꓽ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓓꓳ ꓔꓱꓹ ꓕꓽ ꓟ ꓙꓵꓻ ꓠꓲꓹ ꓚꓱꓹ ꓒꓶꓽ ꓟ ꓢꓲ ꓙ ꓟꓳ ꓙ ꓚꓱꓹ ꓐꓰ ꓟꓴꓽ ꓗꓪ ꓡꓰ ꓫꓴ ꓔꓯ ꓣꓳ ꓐꓳ ꓠ ꓠꓹ ꓪ ꓔꓳ ꓥꓳ꓿ ꓔ ꓪꓴꓸ ꓠꓬ ꓢꓲ-ꓢꓲ-ꓡꓲ-ꓬ ꓖꓴ ꓢꓲ ꓟꓲ ꓗꓪ ꓐꓰ ꓠꓬꓲꓸ ꓠꓬꓲ ꓟ ꓢꓲ ꓫꓬ ꓓꓳ ꓝꓲ ꓔꓯ ꓔꓱꓹ ꓕꓽ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰꓼ ꓪꓽ ꓣꓳ ꓓꓴ ꓬꓲ ꓡꓯ꓿ ꓢꓲ ꓒꓽ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲ ꓫꓬ ꓕꓳ ꓶ ꓗꓪ ꓐꓰ ꓣꓳ ꓦ ꓢꓰꓼ ꓪꓽ ꓣꓳ ꓓꓴ ꓬꓲ ꓡꓯ꓿ ꓠꓬꓲꓸ ꓠꓬꓲ ꓟ ꓢꓲ ꓫꓬ ꓕꓳ ꓶ ꓠꓬ ꓟ-ꓘꓴ ꓕꓳ ꓶ 5 ꓕꓴ 21 ꓝꓲ ꓗꓪ ꓐꓰ 43 ꓝꓲ ꓗꓪ ꓞꓲ ꓥ ꓡꓳ꓿ ꓢꓲ ꓫꓬ ꓕꓳ ꓶ ꓗꓪ 12 ꓘꓳꓼ ꓫꓵꓽ ꓜꓲ ꓓꓳ ꓠ ꓙꓳ ꓢꓴ ꓤ ꓟꓶ ꓤ ꓠꓬ ꓮꓽ ꓟꓬꓹ ꓘꓳꓼ ꓞꓲ ꓠꓻ ꓫꓸ ꓗꓷ ꓟꓲ ꓒꓴ ꓖꓴ ꓢꓲ ꓡ ꓞꓳ ꓪꓴꓽ ꓧꓶˍ ꓟ ꓚꓳ ꓗꓳꓸ ꓙꓬ ꓠꓬ ꓬꓲ ꓠꓻ ꓟꓽ ꓓ ꓡꓰ ꓫꓬꓻ ꓓ ꓡꓰˍ ꓟ ꓠꓯ ꓞꓲꓼ ꓥ ꓟꓲ ꓟꓽ ꓙꓳ ꓟ ꓠꓬ ꓠꓲꓹ ꓟ ꓙ ꓡꓰ ꓓꓴ ꓕꓲ ꓫꓴ ꓥꓳ꓿ ꓢꓲ ꓒꓽ ꓬꓰ-ꓢꓴ ꓬꓲ ꓓꓵꓽ ꓙꓽ ꓟꓶ ꓓꓴ ꓬꓰˍ ꓟ ꓔꓯ ꓑ ꓙꓽ ꓡꓰ ꓢꓲ ꓙꓵꓻ ꓡ ꓕꓯ ꓢꓲ ꓒꓽ ꓬꓲ ꓠꓻ ꓫꓸ ꓖꓶˍ ꓟ ꓣꓱꓽ ꓛꓰ ꓔꓯ ꓥꓳ ꓡꓳꓸ ꓢꓲ ꓬꓲ ꓠꓬ ꓡꓳ ꓠꓬ ꓔꓬ ꓗꓳ꓿ ꓢꓲ ꓒꓽ ꓔꓬ ꓗꓪ ꓠꓻ ꓫꓸ ꓪ ꓡꓰ ꓠꓹ ꓟ ꓦꓴ ꓠꓬꓹ ꓗꓳ꓿ ꓠꓻ ꓢꓴ ꓮꓽ ꓟꓬꓹ ꓠꓬ ꓬꓰ-ꓢꓴ ꓔꓯ ꓕꓲ ꓪ ꓡꓰ ꓠꓹ ꓟ ꓑꓵꓺ ꓔꓬ ꓗꓪ ꓕꓯ ꓤ ꓟꓶ ꓤ ꓕꓲ ꓕꓲ ꓣꓳ ꓐꓱ ꓶ ꓞꓳ ꓜꓴꓻ ꓕꓽ ꓟ ꓔꓯ ꓗꓳꓸ ꓙꓰ ꓢꓲ ꓬꓰ-ꓢꓴ ꓔꓬ ꓗꓪ ꓞꓲ ꓬꓰ ꓠꓹ ꓟ ꓤ ꓟꓶ ꓤ ꓥ ꓟ ꓬꓲ ꓐꓱ ꓶ ꓠꓽ ꓮꓽ ꓘꓶꓻ ꓫꓸ ꓟ ꓥ ꓡꓳ꓿ ꓬꓲ ꓠꓬ ꓬꓲ ꓓꓽ ꓟ ꓙꓵꓻ ꓢꓲ ꓥꓳ ꓡꓳꓸ ꓔ ꓟ ꓠꓬ ꓬꓲ ꓫꓸ ꓓꓴ ꓮꓽ ꓙꓵ ꓔꓯ ꓧꓪ ꓡꓰ ꓐ ꓡ ꓗꓳ꓿ ꓡꓳ ꓬꓰ ꓕꓯ ꓬꓲ ꓠꓬ ꓬꓰ-ꓢꓴ ꓬꓲ ꓐꓵ ꓛꓱꓽ ꓟꓶ ꓔꓯ ꓕꓲ ꓗꓷ ꓗꓸ ꓠꓯ ꓬꓲ ꓖꓳ ꓓꓱ ꓗꓪ 12 ꓘꓳꓼ ꓡꓱꓸꓼ ꓠꓻ ꓔꓬ ꓟ ꓫꓵꓽ ꓜꓲ ꓓꓳ ꓠ ꓠꓬ ꓞꓼ ꓐꓰ ꓓꓻ ꓡꓰꓳ꓿ ꓕꓱ ꓟ ꓠꓬ ꓬꓲ ꓓꓽ ꓟ ꓙꓵꓻ ꓢꓲ ꓥꓳ ꓡꓳꓸ ꓔ ꓟ ꓑꓶꓸ ꓓꓴ ꓬꓲ ꓐꓱ ꓶ ꓬꓲꓼ ꓢ ꓓꓴ ꓮꓽ ꓙꓵ ꓠꓬ ꓧꓪ ꓡꓰ ꓗꓷ ꓟ ꓥ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓪꓴꓽ ꓓꓰˍ ꓟ ꓙꓵꓻ ꓠꓲꓹ ꓥꓳ ꓡꓳꓸ ꓠꓲꓹ ꓠꓬ ꓫꓸ ꓙꓵ ꓟꓶ ꓙꓵ ꓓꓴ ꓮꓽ ꓙꓵ ꓔꓯ ꓗꓳꓸ ꓘꓳ ꓙꓰ ꓐ ꓡ ꓡꓳ꓿ ꓣꓳ ꓥ ꓟꓲ ꓢꓲ ꓒꓽ ꓬꓲ ꓪꓽ ꓠꓬꓲˍ ꓟ ꓔꓯ ꓘꓳ ꓣꓴ ꓟꓶ ꓠꓹ ꓟ ꓐꓱ ꓶ ꓢꓲ ꓒꓽ ꓔꓯ ꓟꓬꓽ ꓠꓬꓲ ꓠꓶꓽ ꓙꓰ ꓢꓲ ꓣꓱꓽ ꓬꓯꓼ ꓣꓱꓽ ꓞꓹ ꓟ ꓣꓱꓽ ꓛꓰ ꓮꓽ ꓙꓵ ꓔꓯ ꓙꓵꓻ ꓠꓲꓹ ꓗꓪ ꓐꓰ ꓶꓼ ꓓꓲ ꓪꓽ ꓘꓴ ꓓꓴ ꓬꓰ ꓡꓯ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓔꓲ ꓒ ꓓꓳꓹ ꓟ ꓠꓯꓸ ꓡꓰ ꓐꓰ ꓟ ꓖꓶ ꓡ ꓟ ꓙꓵꓻ ꓠꓲꓹ ꓚꓱꓹ ꓒꓶꓻ ꓟ ꓚꓱꓹ ꓔꓯ ꓠ ꓠꓹ ꓘꓳ ꓣꓴ ꓓꓴ ꓬꓰ ꓡꓯ꓿ ꓮꓽ ꓙꓵ ꓢꓴ ꓔꓯ ꓧꓪ ꓧꓪ꓿ ꓮ ꓟꓶ ꓠꓬ ꓙꓵꓻ ꓠꓲꓹ ꓐꓯ ꓟ ꓬꓲ ꓚꓱꓹ ꓔꓯ ꓐꓯ ꓟꓴ ꓖꓶ ꓠꓲꓹ ꓫꓵ ꓡꓳ꓿ ꓙꓵꓻ ꓠꓲꓹ ꓔꓯ ꓢꓷꓸ ꓠꓹ ꓟ ꓠꓬ ꓟꓸ ꓟꓲ ꓕꓲ ꓟ ꓐꓯ ꓟꓴ ꓖꓶ ꓠꓲꓹ ꓫꓵ ꓡꓳ꓿ ꓟꓸ ꓟꓲ ꓗꓪ ꓠꓬ ꓟꓬ ꓢꓲꓽ ꓠꓬꓲ ꓟꓳꓽ ꓟꓳꓻ ꓢꓴ ꓥꓪꓽ ꓣꓳ ꓙꓳ ꓡꓳ꓿ ꓖꓳ ꓥꓪꓽ ꓣꓳ ꓔꓯ ꓠꓬ ꓟꓬ ꓢꓲꓽ ꓠꓬꓲ ꓟꓳꓻ ꓢꓴ ꓡꓰ ꓟꓶꓽ ꓖꓶ ꓥ ꓠꓬ ꓦ ꓟ ꓐꓯ ꓟ ꓠꓬ ꓮ ꓡꓲ ꓫꓵꓽ ꓥ ꓡ ꓐꓰ ꓐꓯ ꓟ ꓔꓯ ꓐꓯ ꓟꓴ ꓖꓶ ꓡꓳ꓿ ꓟꓶꓽ ꓖꓶ ꓦ ꓟ ꓐꓯ ꓟ ꓠꓬ ꓖꓳ ꓓꓱ ꓓꓽ ꓪꓴꓸ ꓟ ꓥ ꓡꓳ꓿ ꓕꓱ ꓡꓱ ꓙꓳ ꓡꓳ ꓐꓰ ꓐꓯ ꓟꓴ ꓖꓶ ꓡꓳ꓿ ꓖꓳ ꓕꓯ ꓟꓬ ꓢꓲꓽ ꓠꓬꓲ ꓟꓳꓽ ꓟꓳꓻ ꓢꓴ ꓠꓬ ꓟꓽ ꓢꓷꓸ ꓟꓽ ꓙꓲ꓿ ꓖꓳ ꓟ ꓑꓶꓸ ꓓꓴ ꓝꓲꓸ ꓛꓬ ꓫꓱ ꓪ ꓕꓲ ꓪ ꓡꓰ ꓠꓬꓲ ꓢꓳꓽ ꓪ ꓡꓰ ꓠꓬꓲ ꓖꓳ ꓕꓯ ꓠꓬ ꓥꓳ ꓠꓴꓽ ꓙꓲ ꓥꓳ ꓐꓰ ꓐꓯ ꓡꓳ꓿ ꓖꓳ ꓟ ꓑꓶꓸ ꓓꓴ ꓬꓲ ꓪꓽ ꓥꓪꓽ ꓣꓳ ꓠꓬ ꓟꓶꓽ ꓖꓶ ꓦ ꓟ ꓔꓯ ꓕꓲ ꓬꓰ ꓢꓳꓽ ꓠꓬꓲ ꓡꓳ꓿ ꓕꓲ ꓣꓳ ꓠꓬ ꓬꓲ ꓟꓶꓸ ꓔꓯ ꓫꓱ ꓠꓬꓲ ꓡꓳ꓾ ꓢꓳꓽ ꓠꓬꓲ ꓡꓳ꓿ ꓕꓲ ꓣꓳ ꓠꓬ ꓞꓲ ꓐꓯ ꓔꓯ ꓕꓲ ꓠꓬꓲ ꓡꓳ꓿ ꓕꓲ ꓣꓳ ꓠꓬ ꓜꓳꓼ ꓐꓬ ꓗꓪ ꓕꓲ ꓠꓬꓲ ꓡꓳ꓿ ꓕꓲ ꓣꓳ ꓠꓬ ꓟꓶꓽ ꓖꓶ ꓦ ꓟ ꓠꓸ ꓑꓳ ꓗꓪ ꓕꓲ ꓠꓬꓲ ꓡꓳ꓿ ꓕꓲ ꓣꓳ ꓠꓬ ꓟꓶꓽ ꓖꓶ ꓦ ꓟ ꓠ ꓘꓳ ꓥ ꓠꓬ ꓟꓶꓽ ꓖꓶ ꓠ ꓦꓴ ꓕꓱ ꓗꓪ ꓢꓳꓽ ꓠꓬꓲ ꓪ ꓡꓳ꓿ ꓬꓲ ꓪꓽ ꓥꓪꓽ ꓣꓳ ꓔꓯ ꓦ ꓟ ꓠꓬ ꓮ ꓡꓲ ꓫꓵꓽ ꓥ ꓡ ꓐꓰ ꓠ ꓠꓬꓲ ꓡꓳ꓿ ꓕꓲ ꓣꓳ ꓠꓬ ꓥꓪ ꓐꓱ ꓶ ꓠꓬ ꓦ ꓟ ꓐꓯ ꓟ ꓠꓽ ꓞꓲ ꓤ ꓚ ꓡꓰ ꓐꓰ ꓗꓹ ꓡꓳ ꓐꓰ ꓐꓯ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓖꓳ ꓕꓲ ꓣꓳ ꓠꓬ ꓦ ꓟ ꓬꓲ ꓟꓶꓸ ꓔꓯ ꓫꓱ ꓪ ꓡꓰ ꓟ ꓑꓶꓸ ꓓꓴ ꓥ ꓡꓳ꓿ ꓝꓮꓲ ꓕꓲ ꓣꓳ ꓠꓬ ꓦ ꓟ ꓞꓲ ꓐꓯ ꓟꓶꓽ ꓖꓶ ꓞꓲ ꓒꓯꓹ ꓔꓯ ꓫꓱ ꓪ ꓡꓰ ꓕꓲ ꓣꓳ ꓟ ꓠꓬ ꓟꓶꓽ ꓖꓶ ꓦ ꓟ ꓐꓯ ꓟ ꓠꓬ ꓤꓲ ꓘꓴ ꓓꓻ ꓡꓰ ꓐꓰ ꓤꓲ ꓓꓻ ꓡꓰ ꓐꓰ ꓗꓹ ꓡꓳ ꓐꓰ ꓕꓱ ꓡꓰ ꓐꓯ ꓡꓳ꓿ ꓝꓮꓲ ꓕꓲ ꓣꓳ ꓠꓬ ꓟꓶꓽ ꓖꓶ ꓦ ꓟ ꓠꓬ ꓖ ꓒꓬꓸ ꓡꓰ ꓐꓰ ꓮꓽ ꓫꓵꓸ ꓫꓵ ꓪꓽ ꓓꓰꓼ ꓡꓰ ꓐꓰ ꓗꓹ ꓡꓳ ꓐꓯ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓟꓶꓽ ꓖꓶ ꓦ ꓟ ꓜꓳꓼ ꓐꓬ ꓗꓪ ꓫꓱ ꓪ ꓡꓰ ꓟ ꓑꓶꓸ ꓓꓴ ꓥꓳ꓿ ꓝꓮꓲ ꓕꓲ ꓣꓳ ꓠꓬ ꓠꓸ ꓑꓳ ꓗꓪ ꓫꓱ ꓪ ꓡꓰ ꓕꓲ ꓣꓳ ꓠꓬ ꓟꓶꓽ ꓖꓶ ꓦ ꓟ ꓠꓬ ꓪ ꓟꓸ ꓡꓰ ꓐꓰ ꓪ ꓡꓰ ꓡꓰ ꓗꓹ ꓡꓳ꓾ ꓪ ꓡꓰ ꓪ ꓡꓰ ꓗꓹ ꓡꓳ ꓐꓰ ꓐꓯ ꓡꓳ꓿ ꓡꓳ ꓬꓰ ꓕꓲ ꓣꓳ ꓟ ꓠꓬ ꓟꓶꓽ ꓖꓶ ꓦ ꓟ ꓠꓬ ꓑꓸ ꓕꓴꓽ ꓡꓰ ꓐꓰ ꓑꓸ ꓕꓴꓽ ꓮꓽ ꓫꓵꓸ ꓫꓵ ꓗꓹ ꓟ ꓡꓰ ꓐꓰ ꓑꓸ ꓕꓴꓽ ꓠꓴ ꓟ ꓡꓰ ꓐꓰ ꓗꓹ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓟꓶꓽ ꓖꓶ ꓠ ꓦꓴ ꓥ ꓠꓬ ꓦ ꓟ ꓠ ꓘꓴ ꓔꓯ ꓫꓱ ꓪ ꓡꓰ ꓟ ꓑꓶꓸ ꓓꓴ ꓥ ꓡꓳ꓿ ꓠꓲꓹ ꓠꓯ ꓟ ꓬꓲꓼ ꓠꓬꓲ ꓤ ꓐꓳ꓿ ꓠꓬꓲꓸ ꓠꓬꓲ ꓟꓬ ꓢꓲꓽ ꓠꓬꓲ ꓟꓳꓻ ꓢꓴ ꓕꓲ ꓥꓪꓽ ꓣꓳ ꓡꓱꓸ ꓠꓬ ꓬꓲ ꓪꓽ ꓕꓲ ꓠꓬꓲ ꓢꓳꓽ ꓠꓬꓲ ꓟ ꓠꓬ ꓦ ꓟ ꓟꓶꓽ ꓖꓶ ꓙꓳˍ ꓡꓳ꓿ ꓖꓳ ꓡꓱ ꓐꓯ ꓥ ꓟꓲ ꓮꓽ ꓙꓵ ꓟꓽ ꓙꓳ꓿ ꓕꓱ ꓟ ꓑꓶꓸ ꓓꓴ ꓠꓬꓲꓸ ꓠꓬꓲ ꓣꓳ ꓞꓳ ꓤ ꓥ ꓟꓲ ꓕꓱ ꓡꓱ ꓥꓳ꓿ ꓥꓪ ꓔꓯ ꓪꓴ-ꓢ ꓙꓳˍ ꓡꓳ꓿ ꓥꓪ ꓠꓴꓽ ꓪꓴ-ꓢ ꓠꓬ ꓕꓱ ꓡꓱ ꓗꓹ ꓡꓳ꓿ ꓥꓪ ꓠꓴꓽ ꓪꓴ-ꓢ ꓠꓬ ꓖꓳ ꓡꓱ ꓥꓳ꓿ ꓕꓱ ꓡꓱ ꓥꓳ ꓣꓳ ꓐꓯ ꓔꓬ ꓥ ꓟꓲ ꓝꓲꓸ ꓛꓬ ꓞꓳ ꓤ ꓫꓬꓼ ꓤ ꓗꓪ ꓐꓰ ꓪꓴ-ꓢ ꓔꓯ ꓢꓷꓸ ꓟꓽ ꓐ ꓡ꓾ ꓙꓵꓻ ꓠꓲꓹ ꓟꓶ ꓟꓽ ꓐ ꓡ꓾ ꓙꓵꓻ ꓟꓽ ꓐ ꓡ꓿ ꓮꓸ ꓫꓵ ꓑꓶꓸ ꓓꓴ ꓠꓬꓲ ꓥ ꓡ ꓐꓰ ꓠꓬ ꓝꓲꓸ ꓛꓬ ꓞꓳ ꓤ ꓢꓷꓸ ꓠꓲꓹ ꓗꓪ ꓐꓰ ꓟꓽ ꓐ ꓡ ꓟ ꓑꓶꓸ ꓓꓴ ꓥꓳ꓿ ꓕꓱ ꓟ ꓑꓶꓸ ꓓꓴ ꓙꓵꓻ ꓠꓲꓹ ꓠꓬ ꓮ ꓕꓯ ꓟꓶ ꓓꓻ ꓡ ꓐꓯ ꓠꓬ ꓪꓴ-ꓢ ꓝꓲꓸ ꓛꓬ ꓡꓰ ꓐꓰ ꓖꓶ ꓡ ꓕꓯ꓾ ꓪꓴ-ꓢ ꓝꓲꓸ ꓛꓬ ꓡꓰ ꓐꓰ ꓒꓶꓻ ꓟꓸ ꓖꓶ ꓡ ꓕꓯ ꓡꓰ ꓙꓵꓻ ꓠꓲꓹ ꓔꓯ ꓟꓶ ꓓꓻ ꓟ ꓥ ꓡꓳ꓿ ꓕꓱ ꓟ ꓑꓶꓸ ꓓꓴ ꓠꓬꓲꓸ ꓠꓬꓲ ꓣꓳ ꓙꓵꓻ ꓠꓲꓹ ꓠꓬ ꓮ ꓗꓪ ꓟꓶ ꓓꓻ ꓡ ꓐꓯ ꓠꓬ ꓪꓴ-ꓢ ꓡꓰ ꓟꓸ ꓖꓶ ꓟ ꓟꓸ ꓟꓲ ꓪꓴ-ꓢ ꓡꓰ ꓐꓰ ꓐꓯ ꓘꓶꓽ ꓗꓪ ꓐꓰ ꓐꓯ ꓖꓶ ꓡ ꓟ ꓘꓴ ꓜꓲ ꓞꓳ ꓗꓪ ꓐꓰ ꓣꓳ ꓙꓵꓻ ꓠꓲꓹ ꓣꓱꓽ ꓛꓰ ꓔꓯ ꓟꓶ ꓓꓻ ꓥꓳ꓿ ꓙꓵꓻ ꓠꓲꓹ ꓠꓬ ꓪꓴ-ꓢ ꓖꓶ ꓡ ꓟ ꓣꓱꓽ ꓛꓰ ꓥ ꓡꓳ꓿ ꓕꓱ ꓟ ꓑꓶꓸ ꓓꓴ ꓣꓳ ꓮꓽ ꓙꓵ ꓥ ꓟꓲ ꓣꓳ ꓪꓴ-ꓢ ꓡꓰ ꓒꓶꓻ ꓟꓸ ꓖꓶ ꓡ ꓟ ꓪꓴ-ꓢ ꓔꓱꓹ ꓚꓱꓹ ꓟ ꓪꓴ-ꓢ ꓬꓲ ꓑꓰ ꓔꓯ ꓣꓳ ꓠꓱꓸ ꓐꓯꓼ ꓟꓽ ꓢꓷꓸ ꓡꓰ ꓢꓴ ꓔꓯ ꓣꓳ ꓐꓯ ꓟꓸ ꓖꓶ ꓠꓹ ꓟ ꓣꓳ ꓪꓴ-ꓢ ꓦ ꓡꓱ ꓢꓴ ꓣꓳ ꓶꓻ ꓙꓳˍ ꓡꓳ꓿ ꓣꓳ ꓮꓽ ꓙꓵ ꓙꓵꓻ ꓠꓲꓹ ꓔꓯ ꓐꓯ ꓒꓬꓱ ꓡꓯ꓿ ꓣꓳ ꓔꓯ ꓖꓶ ꓡ ꓟ ꓪꓴ-ꓢ ꓡꓰ ꓒꓶꓻ ꓟꓸ ꓖꓶ ꓡ ꓟ ꓙꓵꓻ ꓠꓲꓹ ꓐꓱ ꓥ ꓟꓲ ꓣꓳ ꓪꓴ-ꓢ ꓔꓯ ꓢꓸ ꓟꓳ ꓓꓴ ꓥ ꓡꓳ꓿ ꓮꓽ ꓙꓵ ꓢꓴ ꓔꓯ ꓢꓸ ꓟꓳ ꓪ꓿ ꓕꓱ ꓕꓲ ꓑ ꓗꓪ ꓠꓬ ꓟꓸ ꓒ ꓐꓲ ꓔ ꓥꓪ ꓣꓳ ꓢꓲ ꓡꓲ ꓐꓰ ꓟꓸ ꓖꓶ ꓡ ꓟ ꓢꓲ ꓙ ꓟꓳ ꓙ ꓙꓱ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓓꓴ ꓚꓱꓹ ꓟ ꓠꓬ ꓳ-ꓪ-ꓔꓲ-ꓗꓲ ꓐꓯˍ ꓟ ꓓꓵꓽ ꓙ ꓟꓬꓽ ꓠꓬꓲˍ ꓟ ꓔꓲ ꓫꓵꓽ ꓫꓵꓽ ꓔꓯ ꓓꓵꓽ ꓙ ꓢꓷꓸ ꓪꓸ ꓜꓲ ꓪꓸ ꓜꓲ ꓓꓵꓽ ꓙ ꓢꓷꓸ ꓖꓳ ꓟ ꓔꓯ ꓓꓰꓽ ꓬꓲ ꓙꓵꓹ ꓡꓳꓹ ꓠ ꓗꓪ ꓛꓲ ꓓꓵꓽ ꓙˍ ꓟ ꓔꓯ ꓐꓯ ꓠꓲꓹ ꓫꓵˍ ꓟ ꓥ ꓡꓳ꓿ ꓕꓱ ꓟ ꓚꓱꓹ ꓔꓯ ꓕꓲ ꓠꓬꓲ ꓘꓶꓽ ꓢꓷꓸ ꓙ ꓟꓳ ꓙ ꓠꓲꓹ ꓫꓵˍ ꓥꓳ꓿ ꓠꓲꓹ ꓟ ꓐꓬ ꓔꓬ ꓢꓴ ꓕꓲ ꓣꓳ ꓔꓯ ꓠꓴ ꓡꓰ ꓮ ꓑꓶ ꓠꓴ ꓗꓹ ꓛꓲ ꓠ ꓠꓬꓲ ꓠꓯ ꓐꓯ ꓢꓷꓸ ꓐꓯ ꓟꓽ ꓙꓲˍ꓿ ꓖꓳ ꓟ ꓡꓰ ꓐꓰ ꓙ ꓟꓶ ꓠꓲꓹ ꓶꓼ ꓙ ꓟꓶ ꓠꓹ ꓟ ꓕꓯꓽ ꓢꓲ ꓟꓬꓽ ꓠꓬꓲ ꓙ ꓟꓶ ꓢꓷꓸ ꓓꓵꓽ ꓙ ꓔꓬ ꓢꓴ ꓐꓱ ꓶ ꓔꓯ ꓥ ꓟꓲ ꓠꓴ ꓪꓴꓸ ꓡꓰ ꓕꓽ ꓙ ꓟꓶˍ ꓒꓳꓹ ꓡꓰ ꓡꓯ ꓐꓯ ꓟꓽ ꓙꓲˍ꓿ ꓢꓴ ꓕꓲ ꓣꓳ ꓠꓬ ꓮꓸ ꓫꓵ ꓕꓲ ꓚꓱꓹ ꓗꓪ ꓥ ꓟꓲ ꓬꓲ ꓫꓱꓹ ꓙꓳ ꓬꓰ ꓐꓷˍ ꓠꓬ ꓬꓲ ꓬꓲ ꓚꓬꓹ ꓟ ꓕꓲ ꓫꓵꓽ ꓫꓵꓽ ꓔꓯ ꓟꓶ ꓫꓵꓻ ꓗꓷ ꓕꓽ ꓠꓯ ꓠꓲ ꓬꓲ ꓠꓯꓸꓼ ꓗꓪ ꓬꓲ ꓫꓱꓹ ꓙꓳ ꓬꓰˍ ꓟ ꓥ ꓡꓳ꓿ ꓔꓯ ꓥꓳ ꓐꓯ ꓗꓳ ꓒꓲ ꓔꓯ ꓦꓬꓼ ꓕꓲ ꓗꓶꓸ ꓓꓳ ꓢꓴ ꓔꓯ ꓦꓬꓼ ꓡꓰ ꓬꓲ ꓗꓳ ꓒꓲ ꓕꓲ ꓗꓶꓸ ꓕꓲ ꓗꓶꓸ ꓓꓳ ꓐꓷˍ ꓠꓬ ꓟꓶ ꓤ ꓡꓳꓼ ꓬꓲ ꓕꓯ ꓗꓳ ꓒꓲ ꓖꓳ ꓟ ꓔꓯ ꓟꓽ ꓓꓳ ꓠꓬ ꓬꓲ ꓠꓬꓹ ꓟꓽ ꓙꓲ ꓠꓬꓹ ꓗꓹ ꓟꓽ ꓛꓲ ꓗꓳ ꓒꓲ ꓔꓯ ꓢꓲꓼ ꓡꓰˍ ꓥꓳ꓿ ꓝꓮꓲ ꓟꓴꓽ ꓘꓴꓽ ꓙꓲ ꓒꓶꓽ ꓕꓱ ꓟ ꓔꓯ ꓔꓯ ꓦꓬꓼ ꓡꓰ ꓓꓳ ꓔꓬ ꓢꓴ ꓠꓬ ꓖꓳ ꓟ ꓔꓯ ꓟꓽ ꓓꓳ ꓠꓬꓹ ꓟꓽ ꓘꓴ꓿ ꓕꓱ ꓟ ꓠꓬ ꓞꓳ ꓤ ꓬꓲ ꓫꓱꓹ ꓗ ꓬꓰˍ ꓟ ꓪꓴꓸ ꓠꓬꓲ ꓥ ꓡꓳ꓿ ꓖꓳ ꓟ ꓡꓰ ꓐꓰ ꓣꓳ ꓓꓵꓽ ꓙꓽ ꓟꓬꓽ ꓔ ꓟ ꓔꓯ ꓦꓬꓼ ꓡꓰ ꓔꓯ ꓦꓬꓼ ꓟꓴꓽ ꓘꓶꓽ ꓬꓲ ꓔ ꓘꓶꓽ ꓗꓪ ꓛꓲˍ ꓐꓯ ꓙꓽ ꓟꓶ ꓗꓹ ꓪꓴꓸ ꓟ ꓙꓽ ꓟꓶ ꓕꓲ ꓫꓵꓽ ꓫꓵꓽ ꓔꓯ ꓙꓽ ꓟꓶ ꓙꓽ ꓟꓶ ꓢꓷ ꓬꓲ ꓔ ꓟꓽ ꓙꓽ ꓬꓲ ꓟꓶ ꓟꓽ ꓕꓳ ꓕꓱ ꓡꓱ ꓗꓷ ꓬꓰˍ ꓟ ꓟꓲ ꓬꓲ ꓫꓱꓹ ꓗꓷ ꓡꓰ ꓐꓷˍ ꓠꓬ ꓙꓲ ꓖꓴ ꓟꓽ ꓙꓳˍ꓿ ꓮꓸ ꓫꓵ ꓪꓴꓸ ꓠꓬꓲ ꓥ ꓡ ꓓꓵꓽ ꓙꓽ ꓟꓬꓽ ꓬꓰˍ ꓟ ꓚꓱꓹ ꓥ ꓟꓲ ꓬꓲ ꓟꓶꓽ ꓗꓪ ꓠꓬ ꓣꓳ ꓚꓲ ꓛꓬ ꓧꓪꓽ ꓗꓳ ꓓꓱꓽ ꓐꓱ ꓶ ꓙꓲ ꓖꓴ ꓟꓽ ꓙꓳˍ꓿ ꓬꓲ ꓑꓶꓸ ꓟꓶꓽ ꓡꓰˍ ꓟ ꓝꓮꓲ ꓠꓲꓹ ꓟ ꓐꓬ ꓢꓽˍ ꓟ ꓬꓲ ꓫꓱꓹ ꓕꓲ ꓟ ꓒꓬꓱꓼ ꓡ ꓟ ꓥ ꓡꓳ꓿ ꓕꓱ ꓡꓱ ꓫꓵꓽ ꓓꓵꓽ ꓙꓽ ꓟꓬꓽ ꓬꓰˍ ꓟ ꓮ ꓡꓲ ꓕꓲ ꓜꓶꓻ ꓗꓪ ꓟꓬꓽ ꓠꓬꓲ ꓗꓷ ꓚꓰꓼ ꓥ ꓐꓯ ꓠꓬ ꓟꓲꓽ ꓟꓽ ꓙꓳ ꓢꓷ ꓬꓲ ꓙꓵꓹ ꓮꓽ ꓟꓬꓹ ꓙꓳˍ ꓢꓴ ꓕꓱ ꓡꓱ ꓫꓵꓽ ꓡ ꓞꓳ ꓗꓪ ꓟꓬꓽ ꓠꓬꓲ ꓙꓳ ꓚꓰꓼ ꓐꓷ꓿ ꓕꓲ ꓠꓬꓲ ꓡꓰ ꓕꓲ ꓠꓬꓲ ꓬꓰ ꓠꓹ ꓟ ꓟꓲꓽ ꓙꓳ ꓢꓴ ꓝꓮꓲ ꓔꓯ ꓦꓬꓼ ꓡꓰ ꓔꓯ ꓦꓬꓼ ꓬꓲ ꓙꓵꓹ ꓕꓲ ꓙꓵꓹ ꓐꓰ ꓕꓲ ꓙꓵꓹ ꓬꓰ ꓠꓹ ꓟ ꓐꓱ ꓶ ꓙꓽ ꓖꓶ ꓔ ꓢꓴ ꓠꓬ ꓕꓱ ꓡꓱ ꓫꓵꓽ ꓓꓵꓽ ꓙꓽ ꓟꓬꓽˍ ꓟ ꓠꓬ ꓟꓽ ꓙꓳ꓿ ꓖꓳ ꓡꓱ ꓥ ꓟꓲ ꓬꓲ ꓪꓽ ꓠꓯꓸꓼ ꓗꓪ ꓠꓬ ꓠꓲꓹ ꓟ ꓐꓬ ꓡꓰ ꓫꓵꓽ ꓠꓬꓲ ꓓꓴ ꓙꓳ ꓡ ꓚꓰꓼ ꓥꓳ꓿ ꓓꓲ-ꓑꓵ-ꓫꓲ ꓐꓯˍ ꓟ ꓙꓳ ꓡ ꓚꓰꓼ ꓥꓳ꓿ ꓣꓳ ꓠꓯꓸꓼ ꓗꓪ ꓬꓰ ꓠꓹ ꓟ ꓕꓲ ꓫꓵꓽ ꓫꓵꓽ ꓙꓳ ꓐꓷˍ ꓠꓬ ꓓꓵꓽ ꓙꓽ ꓙꓵꓹ ꓙꓽ ꓟꓶ ꓙꓵꓹ ꓟꓽ ꓙꓳ꓿ ꓖꓳ ꓟ ꓔꓯ ꓟꓽ ꓪ ꓟꓽ ꓢ ꓬꓰ ꓠ ꓔ ꓟ ꓪꓴꓸ ꓠꓬꓲ ꓬꓲ ꓠꓯꓸꓼ ꓗꓪ ꓓꓵꓽ ꓙꓽ ꓙꓵꓹ ꓙꓽ ꓟꓶ ꓙꓵꓹ ꓮꓽ ꓘꓶꓸ ꓟꓽ ꓖꓶ ꓪ ꓬꓰ꓿ ꓖꓳ ꓟ ꓡꓰ ꓐꓰ ꓓꓵꓽ ꓙꓽ ꓠꓲꓹ ꓙꓽ ꓟꓶ ꓠꓲꓹ ꓟ ꓔꓯ ꓦꓬꓼ ꓡꓰ ꓙꓳ ꓚꓬ ꓟꓶ ꓘꓶꓽ ꓬꓲ ꓔ ꓘꓶꓽ ꓥꓳ ꓐꓯ ꓙꓽ ꓟꓶ ꓗꓹ ꓙꓽ ꓟꓶ ꓗꓹ ꓢꓷ ꓠꓯ ꓠꓯ ꓮ ꓬ ꓒꓵꓽ ꓐꓵ ꓡ ꓡꓰ ꓬꓲ ꓟꓶ ꓟꓽ ꓕꓳ꓿ ꓖꓳ ꓡꓱ ꓟꓲ ꓮꓽ ꓘꓶꓸ ꓗꓷ ꓡꓰ ꓚꓰꓼ ꓥꓳ꓿ ꓓꓵꓽ ꓙꓽ ꓟꓬꓽˍ ꓟ ꓡ ꓞꓳ ꓟꓽ ꓥ ꓢꓴ ꓠꓬ ꓟꓶ ꓘꓶꓽ ꓬꓲ ꓔ ꓘꓶꓽ ꓗꓪ ꓠꓬ ꓮꓸ ꓫꓵ ꓟꓽ ꓓꓵꓽ ꓙꓽ ꓙꓽ ꓬꓲ ꓟꓶ ꓬꓲ ꓐꓯ ꓕꓲ ꓑꓸ ꓬꓲ ꓟꓶ ꓢ꓿ ꓖꓳ ꓡꓱ ꓟꓽ ꓥ ꓖꓳ ꓟ ꓔꓯ ꓓꓵꓽ ꓙꓽ ꓙꓽ ꓢꓴ ꓠꓬ ꓬꓲ ꓔ ꓗꓪ ꓪꓴꓸ ꓓꓵ ꓪꓴꓸ ꓖꓳ ꓡꓳ ꓗꓪ ꓐꓰ ꓔꓽ ꓣꓳ ꓐꓯ ꓕꓽ ꓠꓯ ꓬꓲ ꓟꓶ ꓚꓱꓹ ꓔꓯ ꓬꓲ ꓟꓽ ꓓꓵꓽ ꓙꓽ ꓗꓪ ꓟꓲꓽ ꓚꓱꓹ ꓔꓯ ꓝꓮꓲ ꓟꓽ ꓥ ꓠꓬ ꓬꓲ ꓠꓲꓹ ꓟ ꓘꓴꓽ ꓗꓪ ꓠꓲꓹ ꓘꓪꓽ ꓟꓽ ꓫꓵ ꓫꓵꓽ ꓕꓲ ꓫꓵꓽ ꓚꓱꓹ ꓔꓯ ꓖꓳ ꓡꓱ ꓓꓵꓽ ꓙꓽ ꓢꓲ ꓬꓲ ꓙꓵꓻ ꓡꓳꓹ ꓚꓰꓼ ꓥꓳ꓿ ꓚꓽ ꓚꓽ ꓐꓯ ꓠꓬ ꓣꓳ ꓠꓲꓹ ꓟ ꓔꓯ ꓣꓳꓽ ꓓꓰꓽ ꓗꓪꓽ ꓫꓵꓽ ꓐ ꓡ ꓥꓳ꓿ ꓠꓱꓸ ꓐꓯꓼ ꓕꓲ ꓣꓳ ꓡꓰ ꓠꓴ ꓔꓯ ꓫꓬꓹ ꓑꓱ ꓖꓶ ꓠꓹ ꓟ ꓮꓽ ꓘꓶꓸ ꓫꓸ ꓔ ꓟ ꓥ ꓡꓳ꓿ ꓳ-ꓪ-ꓔꓲ-ꓗꓲ ꓐꓯˍ ꓟ ꓓꓵꓽ ꓙꓽ ꓟꓬꓽ ꓬꓰˍ ꓟ ꓟꓽ ꓓ ꓒꓬꓱꓼ ꓝꓲˍ ꓟ ꓬꓲ ꓚꓰ ꓠꓬ ꓮꓽ ꓘꓶꓸ ꓙꓬ ꓫꓸ ꓔ ꓟ ꓑꓶꓸ ꓓꓴ ꓝꓮꓲ ꓟꓽ ꓥ ꓠꓬ ꓒꓬꓱꓼ ꓪ ꓟꓽ ꓓ ꓟ ꓔꓯ ꓒꓬꓱꓼ ꓡ ꓥꓳ ꓐꓰ ꓓꓵꓽ ꓙꓽ ꓔ ꓢꓴ ꓝꓮꓲ ꓠꓴ ꓟꓶ ꓙꓬ ꓗꓪ ꓒꓬꓱꓼ ꓡ ꓠꓹ ꓟ ꓚꓱꓹ ꓔꓯ ꓠꓴ ꓘꓳ ꓣꓴ ꓟꓽ ꓐ ꓡ ꓢꓴ ꓕꓲ ꓟꓬ ꓫꓵꓽ ꓚꓱꓹ ꓗꓪ ꓔꓯ ꓓꓵꓽ ꓙꓽ ꓢꓷ ꓓꓵꓽ ꓙꓽ ꓟꓬꓽˍ ꓟ ꓒꓬꓱꓼ ꓡ ꓟ ꓥ ꓡꓳ꓿ ꓔꓯ ꓥꓳ ꓐꓯ ꓦꓲ ꓘꓴꓽ ꓗꓪ ꓮꓸ ꓠꓶ ꓔ ꓕꓯ ꓕꓲ ꓫꓵꓽ ꓫꓵꓽ ꓬꓰ ꓥꓳ ꓢꓷ ꓞꓳ ꓟꓳꓽ ꓐꓴ ꓡꓰ ꓮꓽ ꓐ ꓮ ꓟ ꓐꓴ ꓡꓰ ꓐꓯ ꓡ ꓟ ꓔꓯ ꓓꓵꓽ ꓙꓽ ꓫꓸ ꓔ ꓟ ꓕꓱ ꓡꓱ ꓫꓵꓽ ꓠꓲꓹ ꓟ ꓓꓵꓽ ꓡ ꓐꓷˍ ꓠꓬ ꓖꓳ ꓟ ꓚꓱꓹ ꓑꓶꓸ ꓓꓴ ꓠꓴ ꓮꓽ ꓟꓶ ꓟꓽ ꓪ ꓓꓵꓽ ꓙꓽ ꓡꓰ ꓢꓷ ꓮꓽ ꓟꓶ ꓟꓽ ꓙꓲ꓿ ꓕꓱ ꓡꓱ ꓫꓵꓽ ꓓꓵꓽ ꓙꓽ ꓟꓬꓽ ꓬꓰˍ ꓟ ꓠꓬ ꓬꓲ ꓟꓶꓽ ꓗꓪ ꓮ ꓡꓲ ꓫꓵꓽ ꓔꓳꓹ ꓜꓳꓽ ꓡ ꓥ ꓐꓯ ꓠꓬ ꓠꓴ ꓠꓲꓹ ꓟ ꓐꓬ ꓡꓰ ꓫꓵꓽ ꓚꓱꓹ ꓗꓪ ꓛꓲ ꓡ ꓥꓳ꓿ ꓮꓸ ꓫꓵ ꓕꓲ ꓫꓵꓽ ꓬꓰ ꓥ ꓟꓲ ꓠꓴ ꓬꓰ ꓠꓹ ꓟ ꓟꓲꓽ ꓥ ꓔ ꓑꓳꓸ ꓗꓪ ꓥ ꓟꓲ ꓟꓽ ꓬꓰ ꓢꓲꓽ ꓟꓲ ꓙꓬ ꓗꓪ ꓠꓴ ꓠꓲꓹ ꓟ ꓐꓬ ꓡꓰ ꓫꓵꓽ ꓔꓳꓹ ꓜꓳꓽ ꓡ ꓥꓳ꓿ ꓠꓴ ꓠꓲꓹ ꓟ ꓐꓬ ꓡꓰˍ ꓟ ꓔꓯ ꓒꓬꓱꓼ ꓡꓰ ꓝꓲˍ ꓥꓳ꓿ ꓠꓲꓹ ꓟ ꓐꓬ ꓡꓰˍ ꓠꓬ ꓓꓵꓽ ꓙꓽ ꓟꓬꓽˍ ꓟ ꓪ ꓜꓲ ꓠꓴ ꓔꓯ ꓢꓯꓼ ꓖꓶ ꓢꓷ ꓕꓲ ꓣꓳˍ ꓠꓬꓲˍ ꓕꓯ ꓖꓳ ꓟ ꓔꓯ ꓓꓰꓽ ꓓꓵꓽ ꓙꓽ ꓢꓷ ꓠꓴ ꓠꓲꓹ ꓟ ꓙꓽ ꓟꓶ ꓠꓲꓹ ꓟ ꓫꓸ ꓢꓷ ꓣꓳ ꓚꓲ ꓛꓬ ꓣꓳ ꓧꓪꓸ ꓡꓰ ꓓꓻˍ ꓟ ꓚꓱꓹ ꓔꓯ ꓟꓽ ꓓꓵꓽ ꓙꓽ ꓪ꓿ ꓠꓴ ꓞꓳꓸ ꓡꓰ ꓠꓹ ꓟ ꓚꓬ ꓚꓱꓹ ꓗꓪ ꓓꓰꓽ ꓠꓴ ꓠꓲꓹ ꓟ ꓐꓰ ꓠꓴ ꓙꓽ ꓜꓲꓼ ꓠꓲꓹ ꓓꓵꓽ ꓙꓽ ꓠꓲꓹ ꓠꓬ ꓠꓴ ꓔꓯ ꓖꓳ ꓧꓳꓽ ꓡꓰˍ ꓟ ꓥ ꓡꓳ꓿ ꓕꓱ ꓟ ꓔꓯ ꓠꓴ ꓧꓪꓸ ꓓ ꓠꓹ ꓟ ꓠꓬ ꓕꓲ ꓠꓴ ꓠꓲꓹ ꓟ ꓔꓯ ꓢꓲ ꓡꓲ ꓐꓰ ꓛꓬ ꓗꓷ꓿ ꓖꓳ ꓡꓱ ꓬꓰ ꓠꓹ ꓟ ꓠꓬ ꓫꓸ ꓪ ꓕꓱ ꓕꓽ ꓢꓷ ꓢ ꓥ꓿ ꓖꓳ ꓡꓱ ꓥ ꓟꓲ ꓮꓽ ꓘꓶꓸ ꓬꓲꓼ ꓫꓸ ꓔꓳ ꓫꓵꓽ ꓥ ꓡꓳ꓿ ꓖꓳ ꓡꓱ ꓥ ꓟꓲ ꓠꓴ ꓔꓵꓸ ꓠꓴ ꓙꓽ ꓗꓷ ꓠꓴ ꓔꓵꓸ ꓠꓴ ꓬꓰ ꓟꓳ ꓢꓷ ꓠꓴ ꓠꓲꓹ ꓟ ꓔꓯ ꓢꓲ ꓡꓲ ꓐꓰ ꓠꓬꓲ ꓪ ꓠꓽ ꓠꓴ ꓢꓯꓼ ꓕꓵꓼ ꓠ ꓗꓹ ꓡꓳ꓿ ꓝꓮꓲ ꓠꓬꓲ ꓫꓵꓽ ꓕꓲ ꓫꓵꓽ ꓠꓬ ꓠꓴ ꓠꓲꓹ ꓟ ꓔꓯ ꓠꓲꓸ ꓐꓯꓼ ꓠꓴ ꓙꓽ ꓟꓶˍ ꓟ ꓚꓱꓹ ꓗꓪ ꓟꓽ ꓛꓲ ꓠꓹ ꓟ ꓐꓱ ꓶ ꓠꓲꓸ ꓐꓯꓼ ꓟꓬꓱꓽ ꓕꓲ ꓫꓵꓽ ꓫꓵꓽ ꓬꓰ ꓢꓷ ꓠꓴ ꓠꓲꓹ ꓟ ꓔꓯ ꓠꓴ ꓙꓽ ꓟꓶˍ ꓟ ꓔꓯ ꓠꓴ ꓓꓵꓽ ꓙꓽ ꓔ ꓟ ꓚꓱꓹ ꓔꓯ ꓟꓲ ꓡꓰ ꓝꓲ ꓔꓯ ꓥꓳ ꓐꓯ ꓬꓲ ꓟꓶ ꓟꓽ ꓕꓳ ꓔ ꓕꓯ ꓮ ꓡꓲ ꓬꓰ ꓠꓽ ꓔ ꓠꓴ ꓔꓴ ꓔꓴ ꓢꓲ ꓠꓴ ꓦꓲ ꓘꓴꓽ ꓗꓪ ꓬꓲꓻ ꓙꓲˍ ꓟ ꓝꓮꓲ ꓠꓴ ꓐꓯ ꓞꓶꓽ ꓐꓯ ꓟꓲ ꓤ ꓔꓯ ꓘꓱꓹ ꓔꓱꓹ ꓢꓷ ꓗꓶꓸ ꓫꓵꓽ꓿ ꓖꓳ ꓡꓱ ꓟꓽ ꓥ ꓠꓬ ꓢꓲ ꓡꓲ ꓐꓰ ꓠꓴ ꓔꓬ ꓢꓷ ꓪꓽ ꓘꓴ ꓫꓵꓽ ꓕꓱ ꓡꓱ ꓫꓵꓽ ꓔꓯ ꓠꓴ ꓬꓰ ꓐ ꓡ ꓥꓳ꓿ ꓕꓲ ꓐꓱ ꓠꓬ ꓠꓲꓹ ꓟ ꓔꓯ ꓮ ꓡꓲ ꓓꓵꓽ ꓙˍ ꓟ ꓮ ꓡꓲ ꓡꓯꓽ ꓡꓲ ꓩꓴ ꓢꓷ ꓩꓴ ꓗꓷ ꓩꓴˍ ꓟ ꓟꓴ ꓠꓬꓲ ꓓꓵꓽ ꓙꓽ ꓠꓲꓹ ꓕꓱ ꓟ ꓠꓬ ꓪꓽ ꓜꓲ ꓣꓳ ꓠꓯꓸꓼ ꓗꓪ ꓐꓰ ꓶˍ ꓟ ꓕꓯꓽ ꓢꓲ ꓛꓲ ꓢꓷ ꓠꓴ ꓔꓯ ꓟꓽ ꓔꓱꓹˍ ꓟ ꓚꓬ ꓖꓴ ꓗꓪ ꓥꓳꓽ ꓡꓰˍ ꓟ ꓚꓬ ꓖꓴ ꓗꓪ ꓛꓲ ꓝꓲ ꓡꓰ ꓡ ꓥꓳ꓿ ꓠꓬꓲꓽ ꓗꓪ ꓠꓬ ꓠꓴ ꓠꓲꓹ ꓟ ꓢꓲ ꓡꓲ ꓐꓰ ꓗ ꓡꓰꓳ ꓐꓯ ꓕꓯ ꓠꓴ ꓠꓯꓸꓼ ꓗꓪ ꓟꓽ ꓓ ꓘꓶꓻ ꓡꓶꓽ ꓓꓴ ꓠꓬ ꓮꓸ ꓫꓵ ꓥ ꓐꓯˍ ꓟ ꓔꓯ ꓠꓴ ꓧꓪ ꓐ ꓡ ꓠꓹ ꓢꓯꓼ ꓕꓵꓼ ꓓꓴ ꓬꓰ꓿ ꓓꓵꓽ ꓙꓽ ꓠꓬꓹ ꓕꓯ ꓠꓯ ꓠꓴ ꓪꓴꓸ ꓠꓶꓸ ꓗꓪ ꓢꓳꓼ ꓔ ꓟ ꓮꓽ ꓟꓬꓹ ꓓꓵꓽ ꓡ ꓐꓷˍ ꓥꓳ꓿ ꓓꓵꓽ ꓡ ꓟ ꓠꓯꓸꓼ ꓗꓪ ꓟꓽ ꓓ ꓠꓴ ꓐꓱ ꓶ ꓘꓶꓻ ꓡꓶꓽ ꓓꓴ ꓬꓲ ꓓꓽ ꓟ ꓮ ꓡꓲ ꓟ ꓥ ꓮꓸ ꓫꓵ ꓑꓶꓸ ꓓꓴ ꓕꓱ ꓟ ꓓꓵꓽ ꓡ ꓥ ꓐꓯˍ ꓟ ꓔꓯ ꓠꓴ ꓓꓵꓽ ꓙꓽ ꓢꓷ ꓬꓲ ꓚꓱꓹ ꓧꓪ ꓠꓽ ꓔ ꓡꓳ꓿ ꓮꓸ ꓫꓵ ꓪꓴꓸ ꓠꓬꓲ ꓕꓱ ꓟ ꓥꓪ ꓓꓵꓽ ꓙꓽ ꓠꓲꓹ ꓗꓪ ꓙꓽ ꓜꓲꓼ ꓠꓲꓹ ꓗꓪ ꓥꓪ ꓙꓽ ꓟꓶˍ ꓟ ꓗꓪ ꓕꓱ ꓟ ꓙꓳ ꓙꓳ ꓓꓵꓽ ꓡ ꓥ ꓐꓯˍ ꓟ ꓔꓯ ꓠꓴ ꓚꓲ ꓚꓲ ꓬꓲ ꓚꓲ ꓔꓯ ꓠꓴ ꓧꓪ ꓐ ꓡ ꓠꓽ ꓠꓴ ꓢꓯꓼ ꓕꓵꓼ ꓠꓽ ꓗ ꓡꓳ꓿ ꓢ ꓗꓪ ꓠꓬ ꓳ-ꓪ-ꓔꓲ-ꓗꓲ ꓐꓯˍ ꓟ ꓠꓴ ꓓꓵꓽ ꓙꓽ ꓠꓲꓹ ꓮꓽ ꓘꓶꓸ ꓡꓳꓹ ꓬꓰˍ ꓟ ꓬꓲ ꓙꓲꓹ ꓗꓪ ꓠꓴ ꓑ ꓕꓲ ꓗꓪ ꓠꓴ ꓐꓰ ꓫꓸ ꓕꓱ ꓐ ꓡ ꓢꓴ ꓫꓸ ꓕꓱ ꓙ ꓢꓴ ꓢꓲ ꓡꓲ ꓟꓲ ꓡꓲ ꓠꓬꓹ ꓑꓳꓸ ꓚꓴ ꓑꓳꓸ ꓫꓸ ꓕꓱ ꓙ ꓡ ꓢꓴ ꓕꓲ ꓣꓳ ꓠꓬꓹ ꓐꓷ ꓠꓬ ꓟꓬꓽ ꓠꓬꓲ ꓙꓰ ꓖꓴ ꓙꓳ꓿ ꓖꓳ ꓡꓱ ꓟꓽ ꓠꓬꓹ ꓐꓷˍ ꓥ ꓟꓲ ꓠꓴ ꓔꓱꓹ ꓠꓴ ꓫꓸ ꓪ ꓕꓱ ꓢꓷ ꓖꓳ ꓟ ꓔꓯ ꓟꓲ ꓡꓲ ꓠꓹ ꓟ ꓐꓱ ꓶ ꓙꓽ ꓖꓶ ꓓꓴ ꓬꓲ ꓢꓯꓼ ꓕꓵꓼ ꓓꓴ ꓬꓲ꓿ ꓬꓲ ꓟꓶꓽ ꓠꓬ ꓕꓱ ꓡꓱ ꓫꓵꓽ ꓠꓴ ꓠꓲꓹ ꓟ ꓘꓪ ꓓꓵꓽ ꓙꓽ ꓟꓬꓽ ꓡꓰˍ ꓟ ꓥ ꓔ ꓑꓳꓸ ꓔꓯ ꓔꓳꓹ ꓜꓳꓽ ꓔꓬ ꓕꓯ ꓠꓴ ꓔꓱꓹ ꓠꓴ ꓝꓮꓲ ꓢꓷꓸ ꓠꓹ ꓟ ꓠꓬ ꓠꓴ ꓔꓱꓹ ꓠꓴ ꓠꓲꓹ ꓟ ꓟꓽ ꓣꓳ ꓣꓳ ꓠꓲꓹ ꓟ ꓟꓽ ꓐꓬ ꓐꓬ ꓝꓮꓲ ꓢꓯꓼ ꓖꓶ ꓢꓷ ꓫꓬꓹ ꓔꓱꓹ ꓠꓹ ꓟ ꓠꓴ ꓙꓽ ꓖꓶ ꓠ ꓗꓹ ꓡꓳ꓿ ꓖꓳ ꓟ ꓠꓬ ꓣꓳ ꓔꓱꓹ ꓣꓳ ꓣꓳ ꓠꓲꓹ ꓟ ꓘꓴꓽ ꓗꓪ ꓙꓳˍ ꓟ ꓔꓯ ꓣꓳ ꓔꓱꓹ ꓔꓱꓹꓼ ꓫꓬꓹ ꓑꓱꓹ ꓢꓷ ꓝꓮꓲ ꓓꓵꓽ ꓙꓽˍ ꓟ ꓜꓶꓻ ꓗꓪ ꓐꓰ ꓠꓴ ꓓꓵꓽ ꓙꓽˍ ꓟ ꓗꓪ ꓓꓰꓽ ꓬꓲ ꓙꓵꓹ ꓡꓳꓹ ꓬꓰˍ ꓟ ꓔꓯ ꓠꓴ ꓝꓮꓲ ꓧꓪꓸ ꓡꓰ ꓐ ꓡ ꓠꓹ ꓟ ꓐꓱ ꓶ ꓠꓴ ꓔꓱꓹ ꓠꓴ ꓢꓯꓼ ꓕꓵꓼ ꓠ ꓗꓹ ꓡꓳ꓿ ꓬꓲꓼ ꓤ ꓠꓬꓲ ꓤ ꓐꓴ ꓙꓽ ꓟꓶˍ ꓟ ꓠꓬ ꓙꓵꓻ ꓫꓵꓽ ꓥ ꓟꓲ ꓙꓳˍ ꓡꓳ꓿ ꓖꓳ ꓡꓱ ꓥ ꓟꓲ ꓖꓳ ꓟ ꓔꓯ ꓙꓲ ꓖꓴ ꓟꓽ ꓙꓳ ꓙꓳ ꓬꓲ ꓙꓵꓹ ꓟꓶ ꓫꓵ ꓖꓳ ꓢꓷ ꓙꓽ ꓟꓶ ꓢꓷ ꓠꓲꓹ ꓟ ꓫꓸ ꓔꓬ ꓫꓵꓽ ꓝꓮꓲ ꓟꓽ ꓥ ꓠꓬ ꓠꓴ ꓙꓽ ꓟꓶˍ ꓟ ꓜꓶꓻ ꓗꓪ ꓓꓰꓽ ꓠꓴ ꓙꓽ ꓟꓶˍ ꓟ ꓗꓳ ꓡꓳ ꓗꓪ ꓓꓰꓽ ꓠꓴ ꓠꓲꓹ ꓟ ꓔꓯ ꓗꓷ ꓦ ꓐꓷˍ ꓠꓬ ꓚꓵ ꓚꓵ ꓠꓴ ꓠꓯꓸꓼ ꓗꓪ ꓙꓲ ꓖꓴ ꓙꓳˍ ꓟ ꓒꓬꓱꓼ ꓡ ꓟꓽ ꓓ꓿ ꓣꓳ ꓐꓱ ꓶ ꓙꓲ ꓖꓴ ꓙꓳˍ ꓟ ꓣꓳ ꓕꓲ ꓝꓮꓲ ꓙꓽ ꓟꓶ ꓦ ꓟ ꓔꓯ ꓞꓽ ꓞꓽ ꓟꓲꓽ ꓒꓳꓹ ꓐ ꓡꓳ ꓫꓵꓽ ꓔꓯ ꓙꓽ ꓟꓶ ꓢꓷ ꓢꓯꓼ ꓕꓵꓼ ꓓꓴ ꓬꓰ ꓡꓰ꓿ ꓖꓳ ꓡꓱ ꓙꓽ ꓟꓶˍ ꓕꓯ ꓥ ꓟꓲ ꓙꓲ ꓖꓴ ꓙꓳ ꓚꓱꓹ ꓗꓪ ꓙꓽ ꓟꓶ ꓢꓷ ꓮ ꓡꓲ ꓬꓰ ꓠꓹ ꓟ ꓬꓲ ꓝꓲꓸ ꓝꓲꓸ ꓗꓽ ꓗꓽ ꓓꓵꓽ ꓙꓽ ꓢꓷ ꓠꓴ ꓓꓵꓽ ꓙꓽ ꓪ ꓟ ꓔꓯ ꓕꓶꓽ ꓗꓪ ꓐꓳ ꓔ꓿ ꓖꓳ ꓟ ꓠꓬ ꓠꓴ ꓟꓲꓽ ꓬꓰˍ ꓕꓯ ꓠꓴ ꓐꓱ ꓶ ꓙꓲ ꓖꓴ ꓙꓳˍ ꓥꓳ꓿ ꓖꓳ ꓡꓱ ꓟꓽ ꓥ ꓠꓴ ꓠꓲꓹ ꓟ ꓘꓴꓽ ꓗꓪ ꓙꓳˍ ꓟ ꓠꓲꓹ ꓟ ꓠꓹ ꓟ ꓕꓲ ꓫꓵꓽ ꓫꓵꓽ ꓔꓯ ꓠꓴ ꓬꓲ ꓙꓲ ꓖꓳ ꓢꓷ ꓓꓵꓽ ꓙꓽ ꓠꓬꓹ ꓐꓷˍ ꓠꓬ ꓠꓴ ꓐꓱ ꓶ ꓙꓲ ꓖꓴ ꓟꓽ ꓙꓳˍ꓿ ꓙꓲ ꓖꓴ ꓙꓳˍ ꓟ ꓗꓪ ꓣꓳ ꓐꓴ ꓙꓽ ꓜꓲꓼ ꓢꓷ ꓓꓵꓽ ꓙꓽ ꓢꓷ ꓟꓲꓽ ꓬꓰ ꓐ ꓡꓰ ꓝꓲ꓿ ꓮꓽ ꓙꓵ ꓢꓴ ꓧꓪꓸ ꓧꓪ ꓔꓬ꓿ ꓕꓱ ꓙꓲ ꓑ ꓗꓪ ꓠꓬ ꓮ ꓪꓰ ꓡꓲ ꓢꓴ ꓢꓰꓼ ꓔꓯ ꓠ ꓠꓹ ꓢꓰꓼ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓠꓴ ꓗꓪ ꓡꓰ ꓫꓴ ꓔꓯ ꓒꓴ ꓗꓷ ꓩꓴ ꓡ ꓥꓳ꓿ ꓥ ꓠꓹ ꓘꓳ ꓣꓴ ꓢꓲ ꓢꓰꓼ ꓪ ꓣꓴ ꓔꓱꓹ ꓡꓯ ꓮꓽ ꓙꓵ ꓢꓴ ꓧꓪ ꓧꓪ꓿ ꓔꓬ ꓢ ꓠꓹ ꓟ ꓪꓽ ꓘꓴ꓿ ꓠꓲꓹ ꓟ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓽ ꓘꓴˍ ꓟ ꓠꓬ ꓣꓳ ꓶ